RVA ꓡꓲ ꓢꓴ ꓢꓯꓼ ꓔꓯ ꓠꓽ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓔꓯ ꓢꓲ ꓒꓽ ꓬꓰ-ꓢꓴ ꓙꓲ-ꓢꓴ ꓠꓯꓸ ꓗꓪ ꓐꓰ ꓧꓪꓽ ꓧꓪ ꓐꓯ ꓩꓴ ꓡ ꓥꓳ꓿ ꓠꓬꓲꓸ ꓠꓬꓲ ꓗꓪ ꓠꓬ ꓠꓬꓲꓸ ꓠꓬꓲ ꓟ ꓢꓲ ꓫꓸ ꓕꓳ ꓥ ꓟ ꓟ-ꓕꓲ ꓕꓳ ꓶ 23 ꓕꓱ 1 ꓝꓲꓸ ꓗꓪ ꓐꓰ 12 ꓝꓲꓸ ꓗꓪ ꓞꓲ ꓟ ꓢꓲ ꓫꓸ ꓕꓳ ꓶ ꓝꓲ ꓐꓴ ꓔꓯ ꓠꓽ ꓠꓹ ꓢꓲ ꓠꓬꓲꓸ ꓠꓬꓲ ꓟ ꓐꓱ ꓶ ꓢꓯꓼ ꓪꓽ ꓣꓳ ꓓꓴ ꓬꓲ ꓠꓯ ꓗꓳ ꓗ ꓠꓯ ꓬꓰ-ꓢꓴ ꓡꓰ ꓞꓳ ꓜꓴˍ ꓐꓰ ꓬꓲ ꓛꓳꓽ ꓒꓯꓹ ꓐꓴ ꓔꓯ ꓫꓸ ꓕꓱ ꓢꓲ ꓙꓵꓽ ꓗ ꓟꓸ ꓒ ꓐꓴˍ ꓐꓰ ꓒ-ꓡꓲ-ꓢꓷ ꓐꓴ ꓠꓬ ꓟꓳ-ꓫꓲ ꓙꓵꓽ ꓗ ꓒꓶꓻ ꓟꓸ ꓖꓶ ꓢꓴ ꓥ ꓠꓬꓲ ꓬꓲ ꓪꓽ ꓡꓰ ꓠꓴ ꓪꓽ ꓔꓯ ꓟꓸ ꓖꓶˍ ꓟ ꓮꓽ ꓙꓵ ꓔꓯ ꓠꓴ ꓪꓽ ꓒꓵꓽ ꓞꓳ ꓖꓳ ꓡꓱ ꓥ ꓟꓲ ꓬꓲ ꓪꓽ ꓬꓰˍ ꓟ ꓡꓰ ꓐꓰ ꓕꓽ ꓬꓰ꓿ ꓮ ꓡꓲꓳ ꓐꓯ ꓠꓬ ꓬꓲ ꓪꓽ ꓠꓽ ꓬꓲ ꓪꓽ ꓚꓲ ꓛꓬ ꓡꓰ ꓟꓸ ꓖꓶˍ ꓟ ꓡꓰ ꓐꓰ ꓟꓽ ꓬꓰ꓿ ꓬꓲ ꓪꓽ ꓠꓬ ꓡꓲꓽˍ ꓟ ꓐꓰ ꓟꓯꓻ ꓫꓸ ꓟ ꓶꓻ ꓫꓬ ꓢꓲ ꓢꓴ ꓡꓯꓼ ꓒꓶꓻ ꓗꓪ ꓙꓰ ꓖꓶˍ ꓡꓳ꓿ ꓖꓳ ꓡꓱ ꓥ ꓟꓲ ꓬꓲ ꓪꓽ ꓚꓲ ꓛꓬ ꓠꓽ ꓡꓯꓼ ꓠꓬꓲ ꓕꓲ ꓠꓬꓲˍ ꓟꓲ ꓡꓱꓼ ꓠꓲꓹ ꓟꓽ ꓫꓵ꓿ ꓬꓲ ꓪꓽ ꓬꓰˍ ꓟ ꓮꓽ ꓙꓵ ꓠꓬ ꓢꓴ ꓔꓯ ꓟꓳꓻ ꓝꓲ ꓠꓹ ꓟ ꓡꓰ ꓬꓰˍ ꓡꓳ꓿ ꓮ ꓡꓲꓳ ꓐꓯ ꓠꓬ ꓬꓲ ꓪꓽ ꓠꓽ ꓒꓰꓹ ꓐꓳ ꓢꓲ ꓓꓱꓼ ꓔ ꓟ ꓢꓲ ꓫꓸ ꓕꓳ ꓶ ꓝꓲ ꓗꓷ ꓓꓴ ꓠꓬ ꓬꓲ ꓓꓽ ꓟ ꓫꓸ ꓡꓳ꓿ ꓪꓵꓸ ꓞꓶꓽ ꓟꓶꓽ ꓬꓲ ꓟꓬꓸ ꓟꓲ ꓮꓽ ꓫꓵ ꓫꓵ ꓫꓸ ꓡꓳ꓿ ꓝꓮꓲ ꓠꓬ ꓑꓮꓲ ꓐꓰ ꓜꓲꓽ ꓦꓲ ꓗꓪˍ ꓟꓲ ꓞꓳ ꓪꓴꓽ ꓠꓬꓲꓸ ꓠꓸ ꓖꓴ ꓗꓪ ꓡꓰ ꓠꓬꓲ ꓠꓸ ꓠꓲꓹ ꓫꓵˍ ꓡꓳ꓿ ꓙꓵꓻ ꓗꓪˍ ꓟꓲ ꓒꓵꓽ ꓗ ꓬꓰ ꓡ ꓟ ꓐꓰ ꓢꓴ ꓡꓰ ꓟꓸ ꓒ ꓐꓰ ꓘꓴꓽ ꓡ ꓟ ꓔꓯ ꓠꓲꓹ ꓫꓵˍ ꓡꓳ꓿ ꓢꓴ ꓡꓰ ꓠꓴ ꓪꓽ ꓔꓯ ꓟꓸ ꓒ ꓕꓽ ꓘꓴ ꓝꓲ꓿ ꓮ ꓡꓲꓳ ꓐꓯ ꓠꓬ ꓠꓴ ꓪꓽ ꓟꓸ ꓒ ꓠꓽ ꓕꓲ ꓣꓳˍ ꓡꓰ ꓚꓳˍ ꓡꓳ꓿ ꓠꓴ ꓪꓽ ꓮꓽ ꓙꓵ ꓠꓬ ꓬꓲꓼ ꓤ ꓠꓬꓲ ꓤ ꓐꓴ ꓥ ꓡꓳ꓿ ꓝꓮꓲ ꓠꓬ ꓟꓲ ꓠꓯ ꓗꓪ ꓠꓱꓸ ꓐꓯꓼ ꓢꓴ ꓔꓯ ꓐꓹ ꓐ ꓕꓽ ꓘꓴ꓿ ꓮ ꓡꓲꓳ ꓐꓯ ꓠꓬ ꓟꓴꓽ ꓗꓪ ꓗꓪ ꓔꓬ ꓢꓴ ꓖꓳ ꓕꓲ ꓣꓳˍ ꓡꓰ ꓠꓴ ꓪꓽ ꓐꓹ ꓐ ꓥ ꓡꓳ꓿ ꓢꓴ ꓡꓰ ꓠꓴ ꓪꓽ ꓔꓯ ꓢꓲ ꓒꓽ ꓕꓽ ꓘꓴ ꓝꓲ꓿ ꓮ ꓡꓲꓳ ꓐꓯ ꓠꓬ ꓠꓴ ꓪꓽ ꓢꓲ ꓒꓽ ꓠꓽ ꓕꓲ ꓣꓳˍ ꓡꓰ ꓚꓳˍ ꓡꓳ꓿ ꓖꓳ ꓕꓲ ꓣꓳ ꓠꓬ ꓝꓲ ꓢꓴ ꓥ ꓡꓳ꓿ ꓠꓴ ꓪꓽ ꓗꓳ ꓡꓳ ꓗꓪ ꓪꓴꓽ ꓢꓴ ꓠꓬ ꓠꓴ ꓪꓽ ꓔꓯ ꓣꓱꓽ ꓙ ꓢꓴ ꓬꓰ ꓠꓯꓹ ꓡꓳ꓿ ꓚꓲ ꓛꓬ ꓔꓯ ꓓꓳꓽ ꓟꓳꓻ ꓢꓴ ꓥ ꓕ ꓑꓳꓸ ꓠꓬ ꓱꓺ ꓡꓰ ꓝꓲˍ ꓥꓳ꓿ ꓚꓲ ꓛꓬ ꓔꓯ ꓚ ꓣꓳ ꓢꓴ ꓔꓯ ꓠꓽ ꓓꓳꓽ ꓟꓳꓻ ꓖꓶˍ ꓥꓳ꓿ ꓠꓬꓲꓸ ꓠꓬꓲ ꓣꓳ ꓑ ꓙꓽ ꓗꓷ ꓟ ꓶꓼ ꓓꓳ ꓫꓱꓹ ꓓꓳ ꓕꓳ ꓶ ꓠꓬ ꓢꓲ ꓒꓽ ꓬꓰ-ꓢꓴ ꓡꓰ ꓡꓲꓽˍ ꓟ ꓶꓻ ꓫꓬ ꓢꓲ ꓡ ꓞꓳ ꓐꓴ ꓡꓯꓼ ꓒꓶꓻ ꓗꓪ ꓙꓰ ꓖꓶˍ ꓟ ꓒ-ꓡꓲ-ꓢꓷ ꓐꓴ ꓔꓯ ꓟꓳꓸ ꓐꓯ ꓟ ꓟꓸ ꓟꓲ ꓥ ꓡꓳ꓿ ꓣꓳ ꓑ ꓙꓽ ꓗꓷ ꓟ ꓡꓰ ꓐꓰ ꓬꓲ ꓪꓽ ꓠꓬ ꓙꓵꓽ ꓗ ꓮꓽ ꓟꓬꓹ ꓫꓬ ꓢꓲ ꓬꓲ ꓪꓽ ꓚꓲ ꓛꓬ ꓠꓬ ꓟꓽ ꓞꓳ ꓫꓴꓽ ꓥ ꓟꓲ ꓢꓴ ꓔꓯ ꓠꓽ ꓙꓵꓽ ꓗ ꓖꓳ ꓟ ꓔꓯ ꓞꓳ ꓫꓴꓽ ꓝꓲˍ ꓡꓳ꓿ ꓖꓳ ꓡꓱ ꓥ ꓟꓲ ꓣꓳ ꓢꓲ ꓒꓽ ꓬꓰ-ꓢꓴ ꓠꓽ ꓖꓳ ꓡꓱ ꓟꓽ ꓥ꓿ ꓟ-ꓕꓲ ꓕꓳ ꓶ 11 ꓕꓱ 28 ꓝꓲ ꓗꓪ ꓢꓯꓼ ꓕꓵꓼ ꓪꓴꓽ ꓧꓶ ꓢꓲ ꓶꓻ ꓡꓲꓽ ꓓꓽ ꓟ ꓟꓯꓻ ꓢꓴ ꓠꓴ ꓪꓽ ꓮꓽ ꓙꓵ ꓥꓪ ꓔꓯ ꓡꓯ꓾ ꓥꓪ ꓡꓰ ꓠꓴ ꓪꓽ ꓔꓯ ꓪꓴꓽ ꓧꓶ ꓠꓽ ꓝꓲˍ ꓥꓳ ꓐꓰ ꓢꓲ ꓒꓽ ꓬꓰ-ꓢꓴ ꓡꓰ ꓐꓯ ꓔ ꓡꓳ꓿ ꓬꓲ ꓠꓬ ꓣꓳ ꓶꓻ ꓔꓯ ꓡꓳ ꓡꓰ ꓝꓴ ꓢꓴ ꓥ ꓡꓳ꓿ ꓢꓲ ꓒꓽ ꓬꓰ-ꓢꓴ ꓠꓬ ꓬꓲ ꓔꓯ ꓞꓳ ꓢꓴ ꓐꓴ ꓔꓯ ꓡꓲꓽˍ ꓟ ꓶꓻ ꓟꓽ ꓙꓰ ꓖꓶ꓿ ꓟꓲ ꓠꓯ ꓞꓳ ꓤ ꓐꓴ ꓡꓯꓼ ꓒꓶ ꓗꓪ ꓣꓱꓽ ꓟꓽ ꓚꓳꓹ ꓟ ꓣꓱꓽ ꓟꓽ ꓬꓯꓼ ꓟ ꓶꓻ ꓐꓴ ꓔꓯ ꓥ ꓟꓲ ꓣꓳ ꓦ ꓗꓷ ꓢꓲ ꓡꓳ ꓡꓰ ꓝꓲ ꓢꓴ ꓥ ꓡꓳ꓿ ꓟꓲ ꓠꓯ ꓞꓳ ꓤ ꓥ ꓟ ꓣꓳ ꓐꓴ ꓠꓬ ꓣꓳ ꓕꓲ ꓤꓶꓻ ꓡꓱꓸꓼ ꓗꓪ ꓕꓲ ꓚꓱꓹ ꓟꓽ ꓥ ꓕꓲ ꓚꓱꓹ ꓗꓪ ꓐꓰ ꓡꓲꓽˍ ꓟ ꓶꓻ ꓟꓯꓼ ꓔꓬ ꓪ ꓡꓳ꓿ ꓠꓲꓽ ꓫ ꓟꓬ ꓫ ꓟ ꓶꓻ꓾ ꓫꓸ ꓙꓵ ꓟꓶ ꓙꓲˍ ꓟ ꓶꓻ꓾ ꓝꓴꓲ ꓶꓻ꓾ ꓠꓽ ꓤ ꓒꓬꓽ ꓤ꓾ ꓒꓴ ꓟꓽ ꓚꓳ ꓟ꓾ ꓦꓲ ꓘꓴꓽ ꓗꓪ ꓟꓽ ꓢꓲ ꓡꓲ ꓟ ꓗꓸ ꓞꓲꓽ ꓟ꓾ ꓢꓴ ꓡꓰ ꓠꓬꓲꓸ ꓤꓲꓽˍ ꓟ꓾ ꓗꓴꓷꓼ ꓘꓶꓻ ꓡꓶꓽˍ ꓟ ꓕꓱ ꓟꓬ ꓟ ꓶꓻ ꓔꓯ ꓟꓯꓼ ꓔꓬ ꓪ ꓟ ꓥ ꓡꓳ꓿ ꓖꓳ ꓡꓱ ꓐꓯ ꓥ ꓟꓲ ꓶꓻ ꓕꓲ ꓐꓱ ꓔꓯ ꓠꓬ ꓟꓽ ꓟꓯꓻ ꓟꓽ ꓓ ꓟꓯꓻ ꓠ ꓗꓹ ꓡꓳ꓿ ꓖꓳ ꓟ ꓠꓬ ꓠꓱꓽ ꓠꓲꓹ ꓶꓻ ꓥ ꓡꓳ꓿ ꓢꓴ ꓔꓯ ꓖꓶˍ ꓟ ꓗꓪ ꓐꓰ ꓟꓶ ꓡ ꓟ꓾ ꓘꓳ ꓣꓴ ꓟꓶˍ ꓟ꓾ ꓣꓳ ꓔꓯ ꓚꓱꓹ ꓬꓲꓼ ꓡ ꓟ ꓠꓱꓽ ꓠꓲꓹ ꓶꓻ ꓥ ꓡꓳ꓿ ꓕꓱ ꓟ ꓠꓬ ꓢꓴ ꓔꓯ ꓠꓱꓽ ꓠꓲꓹ ꓟꓸ ꓖꓶ ꓠꓹ ꓟ ꓔꓯ ꓐꓯ ꓟ ꓥ ꓡꓳ꓿ ꓢꓲ ꓒꓽ ꓬꓰ-ꓢꓴ ꓠꓬ ꓠꓱꓸ ꓐꓯꓼ ꓢꓴ ꓔꓯ ꓟꓽ ꓣꓱꓽ ꓞꓹ ꓟ ꓶꓻ꓾ ꓣꓱꓽ ꓟꓽ ꓚꓳꓹ ꓟ ꓶꓻ ꓚꓰꓹ ꓖꓶ ꓢꓴ ꓔꓯ ꓝꓴꓲ ꓓꓲꓺˍ ꓡꓳ꓿ ꓣꓳ ꓐꓴ ꓥ ꓟꓲ ꓒ-ꓡꓲ-ꓢꓷ ꓐꓴˍ ꓡꓰ ꓐꓰ ꓢꓴ ꓔꓯ ꓡꓲꓽˍ ꓟ ꓶꓻ ꓚꓰꓹ ꓖꓶˍ ꓕꓯ꓾ ꓣꓳ ꓐꓯ ꓘꓶꓽ ꓕꓲ ꓘꓶꓽ ꓗꓪ ꓐꓰ ꓥ ꓠꓬ ꓣꓳ ꓣꓱꓽ ꓬꓯꓼ ꓟ ꓗꓪ ꓐꓰ ꓢꓴ ꓔꓯ ꓠꓲꓹ ꓟ ꓫꓸ ꓡꓰ ꓝꓲˍ ꓕꓯ꓾ ꓣꓳ ꓠꓬ ꓝꓴꓲ ꓒꓬꓱꓼ ꓡ ꓡꓳ꓿ ꓖꓳ ꓡꓱ ꓟꓽ ꓬꓲ ꓬꓲ ꓣꓳ ꓕꓲ ꓣꓳ ꓞꓳ ꓕꓲ ꓣꓳ ꓡꓲꓽˍ ꓟ ꓶꓻ ꓔꓯ ꓡꓳ ꓡꓰ ꓝꓲ ꓠꓹ ꓟ ꓐꓯ ꓠꓲꓹ ꓫꓵˍ ꓟ ꓠꓬ ꓕꓲ ꓣꓳ ꓞꓳ ꓕꓲ ꓣꓳ ꓔꓳ ꓙ ꓖꓶ ꓠꓹ ꓟ꓾ ꓕꓲ ꓣꓳ ꓟꓽ ꓐ ꓡ ꓟ ꓗꓪ ꓕꓲ ꓣꓳ ꓬꓰ ꓙ ꓖꓶ ꓠꓹ ꓟ ꓪꓴ-ꓢ ꓡꓰ ꓠꓬꓲꓸ ꓠꓬꓲ ꓣꓳ ꓔꓯ ꓘꓴ ꓔꓬ ꓡꓳ꓿ ꓣꓳ ꓕꓲ ꓠꓬꓲ ꓡꓰ ꓕꓲ ꓠꓬꓲ ꓞꓳ ꓜꓴꓻ ꓔꓬ ꓟ ꓗꓪ ꓢꓲ ꓒꓽ ꓬꓰ-ꓢꓴ ꓠꓬ ꓣꓳ ꓮꓽ ꓙꓵ ꓔꓯ ꓬꓰ ꓙ ꓔꓬ ꓡꓳ꓿ ꓣꓳ ꓞꓳ ꓜꓴꓻ ꓔꓬ ꓟ ꓗꓪ ꓮꓸ ꓫꓵ ꓔꓳꓹ ꓜꓳ ꓡ ꓥ ꓟꓲ ꓢꓲ ꓒꓽ ꓬꓲ ꓢꓯꓼ ꓪꓽ ꓗꓪ ꓐꓰ ꓧꓪ ꓡꓰ ꓐ ꓡ ꓠꓹ ꓟ ꓬꓲ ꓡꓰ ꓮ ꓕꓯ ꓟꓲ ꓣꓳ ꓔꓯ ꓬꓰ ꓙ ꓔꓬ ꓟ ꓥ ꓡꓳ꓿